ꓫꓸ ꓟ ꓚꓱ ꓔꓲ ꓠꓬ ꓔꓳꓹ ꓟ ꓐ ꓡ ꓢꓯꓼ ꓔꓬ ꓕꓯ ꓣꓱꓽ ꓚ ꓟ ꓗꓪ ꓐꓰ ꓕꓲ ꓞꓲꓼ ꓕꓲ ꓐ ꓢꓯꓼ ꓟꓬ ꓟꓶ ꓠꓹ ꓟ ꓢꓯꓼ ꓕꓴ ꓓꓶ ꓬꓲꓼ ꓡꓯ ꓐꓰ ꓕꓲ ꓐ ꓪ ꓔꓲ ꓡꓲ ꓣꓳ ꓞꓲ ꓡꓲ ꓡꓰ ꓢꓯꓼ ꓖꓶˍ ꓟ ꓕꓲ ꓠꓽ ꓡꓰ ꓕꓲ ꓠꓽ ꓘꓴ ꓞꓲ ꓞꓳ ꓢꓲ ꓤ ꓐꓴ ꓐꓰ ꓜꓲ ꓡꓴ ꓘꓴˍ ꓟ ꓮꓸ-ꓙꓲ-ꓡꓴ-ꓢ ꓪ ꓘꓴ ꓙꓲ ꓕꓯ ꓕꓱ ꓕꓲ ꓫꓵꓽ ꓠꓽ ꓠꓬ ꓮ ꓟꓶ ꓕꓲ ꓐ ꓪ ꓔꓲ ꓠꓽ ꓔꓬ ꓟ ꓔꓶ ꓗꓪ ꓐꓰ ꓬꓰ ꓗꓷ ꓗꓷ ꓟ ꓥꓳ꓿ ꓜꓲ ꓡ ꓢꓴ ꓘꓴ ꓞꓲ ꓞꓳ ꓢꓲ ꓤ ꓐꓴ ꓔꓯ ꓕꓲ ꓐ ꓪ ꓔꓲ ꓡꓰ ꓢꓲ ꓫꓬ ꓕꓳ ꓶ ꓪꓴ-ꓢ ꓶ ꓓꓳ ꓫꓵ ꓓꓳ ꓗꓪ ꓐꓰ ꓟꓸ ꓒꓽꓳ ꓕꓲ ꓢꓲ ꓕꓲ ꓐ ꓢꓯꓼ ꓟꓬ ꓟꓶ ꓠꓹ ꓟ ꓥꓪ ꓮ ꓡꓲ ꓬꓰ ꓠꓯꓹ ꓡ ꓐꓯ ꓟ ꓢꓲ ꓫꓬ ꓕꓳ ꓶ ꓝꓲ ꓗꓪ ꓐꓰ ꓢꓯꓼ ꓗꓷ ꓗꓷ ꓟ ꓥꓳ꓿ ꓕꓲ ꓐ ꓪ ꓔꓲ ꓡꓰ ꓖꓳ ꓠꓹ ꓠꓬꓲ ꓘꓶꓽ ꓗꓪ ꓖꓳ ꓕꓲ ꓣꓳ ꓠꓬ ꓬꓲ ꓠꓲꓹ ꓟ ꓘꓴꓽ ꓗꓪ ꓫꓵꓻˍ ꓟ ꓟꓽ ꓙꓲˍ ꓟ ꓐꓰ ꓞꓳ ꓡꓰˍ ꓟ ꓗꓪ ꓐꓰ ꓠꓲꓹ ꓙꓰ ꓢꓲ ꓕꓲ ꓢꓲ ꓕꓲ ꓑ ꓢꓯꓸ ꓔꓬ ꓟ ꓔꓯ ꓪꓽ ꓟꓶ ꓠꓲꓹ ꓫꓵˍ ꓟ ꓥ ꓡꓳ꓿ ꓕꓲ ꓢꓲ ꓕꓲ ꓑ ꓢꓯꓼ ꓟꓬ ꓔꓯ ꓠꓬ ꓜꓲꓽ ꓜꓲ ꓟꓴ ꓟꓴ ꓬꓰˍ ꓟ ꓗꓪ ꓙꓱ ꓡꓱꓼ ꓘꓪ ꓟ ꓚꓱꓹ ꓗꓪ ꓐꓰ ꓮ ꓕꓯꓽ ꓟꓲ ꓪꓽ ꓟꓽ ꓔ꓿ ꓕꓲ ꓢꓲ ꓕꓲ ꓑ ꓢꓯꓼ ꓟꓬ ꓐꓯˍ ꓟ ꓠꓬ ꓐꓹ ꓐ ꓟꓹ ꓟ ꓡꓰ ꓤ ꓠꓱ ꓤ ꓔꓯ ꓡꓰ ꓪ ꓐꓱ ꓖꓶˍ ꓟ ꓡꓰ ꓐꓰ ꓪꓴ-ꓢ ꓕꓲ ꓪꓽ ꓡꓰ ꓖꓶ ꓐ ꓡ ꓟ ꓪꓴ-ꓢ ꓡꓰ ꓣꓳ ꓔꓯ ꓖꓶ ꓕꓽ ꓟ ꓡꓰ ꓪ ꓥ ꓡꓳ꓿ ꓬꓲ ꓡꓰ ꓖꓶˍ ꓟ ꓡꓰ ꓪ ꓕꓱ ꓟ ꓔꓯ ꓪ ꓟꓶ ꓠꓹ ꓟ ꓠꓬ ꓬꓲ ꓠꓲꓹ ꓡꓶꓽ ꓔꓯ ꓛꓳ ꓫꓱꓽ ꓠꓹ ꓟ ꓥ ꓡꓳ꓿ ꓬꓲ ꓠꓲꓹ ꓡꓶꓽ ꓠꓬ ꓠꓲꓹ ꓟ ꓡꓱꓼ ꓪꓴ-ꓢ ꓔꓯ ꓠꓲꓹ ꓠꓴ ꓠꓹ ꓟ ꓚꓲ ꓛꓬ ꓔꓱꓹ ꓚꓲ ꓛꓬ ꓠꓲꓹ ꓠꓴˍ ꓟ ꓡꓰ ꓐꓰ ꓣꓳ ꓠꓶ ꓛꓳ ꓕꓲ ꓛꓳ ꓔꓯ ꓥ ꓟꓲ ꓠꓲꓹ ꓠꓴ ꓠꓹ ꓟ ꓥ ꓡꓳ꓿ ꓕꓱ ꓟ ꓔꓯ ꓛꓳˍ ꓟ ꓗꓪ ꓐꓰ ꓪꓴ-ꓢ ꓡꓰ ꓣꓳ ꓔꓯ ꓠꓲꓹ ꓠꓴˍ ꓟ ꓔꓯ ꓣꓳ ꓝꓮꓲ ꓡ ꓖꓶˍ ꓟ ꓥ ꓡꓳ꓿ ꓪꓴ-ꓢ ꓠꓬ ꓕꓲ ꓢꓲ ꓕꓲ ꓑ ꓟ ꓪꓴ-ꓢ ꓥ ꓟ ꓡꓰ ꓐꓰ ꓬꓲ ꓠꓲꓹ ꓡꓶꓽ ꓥ ꓟꓲ ꓢꓯꓸ ꓔꓬ ꓝꓲˍ ꓟ ꓠꓲꓹ ꓡꓶꓽ ꓥ ꓡꓳ꓿ ꓣꓳ ꓟꓲ ꓠꓲꓹ ꓡ ꓞꓳ ꓕꓲ ꓢꓲ ꓕꓲ ꓑ ꓢꓯꓸ ꓔꓬ ꓟꓶ ꓠꓹ ꓟ ꓬꓲ ꓤ ꓔꓲ ꓔꓯ ꓝꓲ ꓩꓴ ꓡ ꓢꓲ ꓠꓬꓲ ꓚꓱꓹ ꓙ ꓡ ꓟ ꓗꓪ ꓐꓰ ꓕꓲ ꓢꓲ ꓕꓲ ꓑ ꓠꓴ ꓠꓲꓹ ꓔꓯ ꓟꓸ ꓖꓶˍ ꓟ ꓥ ꓡꓳ꓿ ꓙꓲ-ꓢꓴ ꓬꓲ ꓤꓶ ꓠꓬ ꓠꓴ ꓠꓲꓹ ꓬꓲ ꓠꓯꓹ ꓟ ꓔꓯ ꓟꓸ ꓖꓶˍ ꓟ ꓥ ꓡꓳ꓿ ꓠꓴ ꓠꓲꓹ ꓠꓬ ꓠꓲꓹ ꓡꓱꓻ ꓡꓱ ꓐꓰ ꓖꓶˍ ꓡꓳ꓿ ꓮ ꓕꓯ ꓟꓲ ꓗꓽ ꓖꓶˍ ꓡꓳ꓿ ꓬꓲ ꓒꓴꓽ ꓥ ꓟꓲ ꓪꓴꓽ ꓓꓲ ꓡꓰˍ ꓟ ꓡꓰ ꓐꓰ ꓣꓳ ꓗꓪ ꓐꓰ ꓥ ꓟꓲ ꓮ ꓕꓯ ꓟꓲ ꓟꓽ ꓦ ꓙꓰˍ ꓟ ꓥ ꓡꓳ꓿ ꓬꓰ-ꓢꓴ ꓙꓲ-ꓢꓴ ꓗꓪ ꓐꓰ ꓟꓲ ꓠꓯꓹ ꓡ ꓞꓳ ꓐꓴ ꓪꓴ-ꓢ ꓐꓰ ꓠꓶꓽ ꓞꓹ ꓠꓹ ꓟ ꓧꓳꓽ ꓪꓴˍ ꓟ ꓡꓰ ꓐꓰ ꓣꓳ ꓮꓽ ꓙꓵ ꓠꓬ ꓣꓳ ꓒ ꓕꓲ ꓗꓪ ꓔꓬ ꓟ ꓠꓶꓽ ꓛꓳ ꓕꓲ ꓛꓳ ꓐꓴ ꓔꓯ ꓠꓲꓹ ꓡꓱꓻ ꓡꓱ ꓐꓰ ꓠꓴ ꓠꓲꓹ ꓖꓶ ꓠꓽ ꓔ ꓡꓳ꓿ ꓕꓲ ꓟꓲ ꓠꓱ ꓡꓱꓸ ꓐꓱ ꓶ ꓙꓳ ꓢꓲ ꓒꓽ ꓬꓰ-ꓢꓴ ꓡꓰ ꓐꓰ ꓔ ꓟ ꓡꓰ ꓐꓰ ꓠꓲꓹ ꓟ ꓐꓬ ꓡꓰ ꓢꓴ ꓠꓲꓹ ꓟ ꓙꓽ ꓣꓳ ꓢꓴ ꓐꓴ ꓬꓲ ꓪꓽ ꓔꓯ ꓠꓲꓹ ꓟ ꓗꓳꓹ ꓖꓶ ꓢꓲ ꓠꓬꓲ ꓥꓳ ꓡꓳꓸ ꓓꓴ ꓔꓯ ꓖꓶ ꓠꓹ ꓟ ꓐꓱ ꓣꓳ ꓮꓽ ꓙꓵ ꓠꓬ ꓘꓴ ꓟꓶ ꓢꓴ ꓡꓰ ꓥ ꓡꓳ꓿ ꓕꓲ ꓞꓲꓼ ꓕꓲ ꓑ ꓢꓯꓼ ꓟꓬ ꓟꓶ ꓠꓹ ꓟ ꓫꓵꓻˍ ꓟ ꓚꓴ ꓔꓯ ꓕꓽ ꓓꓳꓹ ꓟꓽ ꓐ ꓡ꓿ ꓠꓱꓸ ꓐꓯꓼ ꓢꓲ ꓔꓯ ꓠꓴ ꓠꓲꓹ ꓒꓴꓽ ꓛꓳˍ ꓟ ꓝꓲ ꓓꓴ ꓟꓬꓱꓽ ꓣꓱꓽ ꓙˍ ꓟ ꓗꓪ ꓐꓰ ꓡꓰ ꓕꓲ ꓞꓲꓼ ꓕꓲ ꓑ ꓢꓯꓼ ꓟꓬ ꓔꓯ ꓪꓽ ꓟꓶ ꓡ ꓥꓳ ꓐꓰ ꓕꓲ ꓑ ꓪ ꓔꓲ ꓡꓰ ꓢꓯꓼ ꓖꓶ ꓗꓷ ꓟ ꓥ ꓡꓳ꓿